ꓣꓳ ꓡꓶꓸ ꓑ ꓵ ꓓꓴ ꓟ ꓔꓯ ꓵ ꓡꓯ꓿ 43꓾ 43꓿ ꓕꓲ ꓠꓲꓹ ꓕꓲ ꓪꓺꓼ ꓮ ꓜ ꓜꓳꓽ ꓮꓽ ꓘꓶꓽ ꓕꓶꓸ ꓔ ꓢꓴ ꓖꓶ ꓮ ꓜ ꓜꓳꓽ ꓪꓴꓸ ꓡꓰ ꓖꓰ ꓡꓰ ꓟ ꓥ꓿ 43꓾ ꓙꓲ-ꓢꓴ ꓬꓰ-ꓢꓴ ꓔꓯ ꓕꓯꓼ ꓔꓶꓸ ꓗꓷ ꓟ ꓒꓲ-ꓡ ꓠꓽ ꓬꓲ ꓪꓽ ꓔꓯ ꓐꓯ ꓧꓪꓸ ꓡꓰ ꓟꓽ ꓓ ꓟ ꓐꓰ ꓬꓲ ꓪꓽ ꓟꓬꓽ ꓠꓬꓲ ꓢꓳ ꓔꓴ ꓡ ꓟ ꓔꓯ ꓟꓳꓻ ꓠꓬꓲ ꓬꓲ ꓠꓬ ꓬꓲꓻ ꓙꓬ ꓔꓯꓹ ꓡ ꓢꓲ ꓞꓳ ꓜꓴꓻ ꓟꓲꓽ ꓙꓬ ꓗꓪ ꓡꓯꓼ ꓒꓯꓹ ꓞꓲꓽ ꓢꓲ ꓠꓬꓲ ꓬꓲ ꓪꓽ ꓔꓯ ꓔꓱꓹ ꓜꓳꓽ ꓢꓴ ꓕꓱ ꓕꓲ ꓣꓳ ꓬꓲ ꓫꓵꓽ ꓠꓬ ꓥꓪ ꓟꓽ ꓟꓯ꓾ ꓠꓴ ꓪꓽ ꓶꓻ ꓥꓳ ꓐꓯˍ ꓡꓳ꓿ ꓑ ꓫꓬꓼ ꓐꓴ ꓮꓽ ꓙꓵ ꓡꓰ ꓒꓳꓹ ꓖꓶ ꓢꓲ ꓬꓲ ꓫꓵꓽ ꓠꓬ ꓥꓪ ꓠꓴꓽˍ ꓐꓰ ꓥꓪ ꓠꓴꓽ ꓞꓲꓼ ꓤ ꓡꓯꓹ ꓤ ꓐꓴ ꓕꓯꓽ ꓢꓲ ꓗꓪ ꓓꓻ ꓝꓲ ꓐꓯˍ ꓡꓳ꓿ ꓖꓳ ꓕꓯ ꓬꓲ ꓠꓬ ꓬꓲ ꓪꓽ ꓐꓱ ꓶ ꓐ-ꓣ-ꓐ ꓩꓴ ꓖꓶ ꓢꓲ ꓬꓰ-ꓢꓴ ꓔꓯ ꓠꓽ ꓓꓶꓽ ꓢꓲ ꓠꓬꓲ ꓕꓯꓼ ꓔꓶꓸ ꓗꓷ ꓠꓹ ꓟ ꓡꓯꓼ ꓚꓱ ꓖꓶˍ ꓡꓳ꓿ ꓫꓴ ꓙꓲꓽ ꓒ ꓒꓲ-ꓡ ꓬꓲ ꓟꓯꓼ ꓤ ꓐꓴ ꓡꓰ ꓬꓰ-ꓢꓴ ꓔꓯ ꓟꓯꓼ ꓒꓱ ꓗꓪ ꓧꓳꓽ ꓓꓵꓽ ꓙꓰ ꓢꓲ ꓖꓳ ꓗꓪ ꓟ ꓟꓯꓼ ꓤ ꓕꓲ ꓜꓴ ꓡꓱꓸꓼ ꓬꓰ-ꓢꓴ ꓚꓳ ꓡꓳ ꓗꓪ ꓚꓳꓸ ꓞꓹ ꓝꓲˍ ꓡꓳ꓿ ꓬꓲ ꓪꓽ ꓡꓰ ꓬꓰ-ꓢꓴ ꓐꓴ ꓞꓶꓽ ꓡꓵꓹ ꓗꓷ ꓢꓲ ꓐꓴ ꓞꓶꓽ ꓐ ꓢ ꓠꓲ ꓛꓵꓽ ꓕꓲ ꓘꓳꓹ ꓖꓶ ꓖꓪꓽˍ ꓡꓳ꓿ ꓝꓮꓲ ꓬꓲ ꓪꓽ ꓡꓰ ꓛꓴꓽ ꓪꓴꓸ ꓛꓴꓽ ꓶꓼ ꓢꓲ ꓬꓲ ꓪꓴꓸ ꓓꓵ ꓗꓪ ꓘꓳꓹ ꓖꓶ ꓗꓷ ꓠꓬ ꓬꓲ ꓡꓯꓼ ꓚ ꓗꓪ ꓬꓲꓻ ꓓꓻ ꓕꓲ ꓕꓷꓹ ꓣꓴ ꓔ ꓝꓲ ꓢꓲ ꓬꓲ ꓟꓲꓽ ꓙꓬ ꓗꓪ ꓛꓲ ꓝꓲꓸ ꓖꓶ ꓢꓲ ꓠꓬꓲ ꓬꓲ ꓔꓯ ꓣꓴ ꓔ ꓡ ꓞꓳ ꓪ ꓔꓲꓳ ꓧꓪꓽ ꓧꓪꓽ ꓐꓯ ꓢꓲ ꓬꓲ ꓔꓯ ꓫꓸ ꓝꓲˍ ꓡꓳ꓿ ꓝꓮꓲ ꓠꓬ ꓬꓲ ꓔꓯ ꓟꓶꓽ ꓶꓻ ꓔꓲꓸ ꓧꓳꓽ ꓢꓲ ꓬꓲꓻ ꓑ ꓒꓴꓽ ꓓ ꓖꓳ ꓟ ꓡꓰ ꓬꓲ ꓪꓴꓸ ꓓꓵ ꓗꓪ ꓓꓶꓽˍ ꓡꓳ꓿ ꓬꓲ ꓪꓽ ꓬꓲ ꓔꓯ ꓫꓸ ꓝꓲꓸ ꓗꓷ ꓠꓬ ꓐꓴ ꓞꓶꓽ ꓐ ꓢ ꓡꓵꓸ ꓗꓷ ꓢꓲ ꓬꓲ ꓚꓲꓸ ꓛꓬ ꓐꓴ ꓞꓶꓽ ꓗꓷ ꓖꓪꓽ ꓢꓲ ꓠꓬꓲ ꓬꓲ ꓔꓯ ꓠꓹ ꓟ ꓧꓳꓽ ꓓꓳ ꓙꓰˍ ꓡꓳ꓿ ꓬꓲ ꓪꓽ ꓓꓳ ꓙꓰ ꓔꓬ ꓕꓯ ꓢ-ꓡꓲ-ꓠꓲ ꓢꓴ ꓢꓲ-ꓟꓴ ꓔꓯ ꓔꓳꓹ ꓜꓳꓽ ꓢꓲ ꓬꓲ ꓪꓽ ꓡꓰ ꓬꓲ ꓔꓯ ꓟꓽ ꓓ ꓟꓽ ꓢ ꓬꓰ-ꓢꓴ ꓡꓯꓼ ꓐꓳ ꓔꓶꓸ ꓓꓴ ꓑꓱꓹ ꓝꓲˍ ꓡꓳ꓿ ꓬꓲ ꓪꓽ ꓠꓬ ꓪꓴꓸ ꓖꓼ ꓟꓵꓽ ꓟꓲ ꓔ ꓟ ꓖꓳ-ꓡ-ꓖꓳ-ꓕ ꓗꓪ ꓛꓲ ꓬꓰˍ ꓕꓯ ꓙꓵꓻ ꓒꓶꓽ ꓗꓪ ꓘꓳꓽˍ ꓟ ꓠꓯ ꓞꓲꓼ ꓦꓵꓻ ꓢꓲ ꓬꓲ ꓔꓯ ꓖꓶ ꓓꓳꓽˍ ꓡꓳ꓿ ꓖꓳ ꓡꓱ ꓥ ꓟꓲ ꓬꓲ ꓢꓳꓽ ꓠꓬꓹ ꓠꓬ ꓬꓲ ꓟꓽ ꓠꓵ꓿ ꓬꓲ ꓪꓽ ꓠꓬ ꓬꓲ ꓔꓯ ꓕꓯꓼ ꓔꓶꓸ ꓔ ꓢꓲ ꓬꓲ ꓐꓴ ꓞꓶꓽ ꓔꓯ ꓠꓬ ꓢꓽ ꓢꓱ ꓢꓱ ꓢꓲ ꓐꓱꓻ ꓡꓯꓽ ꓘꓳˍ ꓡꓳ꓿ ꓬꓲ ꓪꓽ ꓠꓬ ꓖꓳ ꓗꓪ ꓠꓬꓲꓸ ꓠꓸ ꓔꓬ ꓢꓲ ꓬꓲ ꓔꓯ ꓡꓳꓸ ꓔꓬ ꓡꓳ꓿ ꓬꓰ-ꓢꓴ ꓪꓴꓸ ꓓꓵ ꓗꓪ ꓬꓲ ꓪꓽ ꓡꓰ ꓬꓲ ꓔꓯ ꓓꓲ ꓘꓶꓽ ꓐꓳ ꓔ ꓟ ꓠꓬ ꓕꓱ ꓟ ꓠꓽ ꓬꓴ-ꓔ ꓡ ꓞꓳ ꓪ ꓕꓲ ꓬꓰ-ꓢꓴ ꓥ ꓡꓳ ꓐꓰ ꓐꓳ ꓔ ꓡꓳ꓿ ꓬꓰ-ꓢꓴ ꓡꓯꓼ ꓙ ꓡꓯꓼ ꓶꓸ ꓗꓪ ꓠꓬ ꓒꓬꓹ ꓤ ꓢꓴ ꓕꓲ ꓛꓱꓽ ꓕꓲ ꓣꓳ ꓕꓯꓼ ꓔꓶꓸ ꓔ ꓡꓳ꓿ ꓢꓲ ꓠꓬꓲꓽ ꓙꓵꓹ ꓗꓪ ꓐꓰ ꓢ ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰˍ ꓡꓳ꓿ ꓮꓽ ꓡ ꓢ ꓙꓵꓹ ꓗꓪ ꓠꓬ ꓬꓰ-ꓢꓴ ꓢꓯꓼ ꓓꓽ ꓟ ꓡꓰ ꓘꓴ ꓢꓲ ꓬꓲ-ꓡꓲ ꓬꓲ-ꓡꓲ ꓡ-ꓟ ꓢ-ꓐ-ꓕ-ꓠꓲ ꓐꓯˍ ꓡꓳ꓿ ꓕꓳ ꓐꓯ ꓘꓶ ꓕꓱ ꓟ ꓠꓬ ꓥꓪ ꓪꓴ-ꓢꓺꓳ ꓥꓪ ꓪꓴ-ꓢꓺꓳ ꓠꓴ ꓮꓸ ꓫꓵ ꓪꓴꓸ ꓠꓬꓲ ꓥꓪ ꓔꓯ ꓒꓲ ꓗꓷˍ ꓡ ꓐꓯˍ ꓟ ꓥ ꓡꓳ꓿ ꓖꓳ ꓗꓪ ꓦꓰꓼ ꓞꓹ ꓢꓴ ꓕꓲ ꓐꓱ ꓑ ꓙꓽˍ ꓠꓬ ꓡ ꓞꓳ ꓕꓱ ꓕꓲ ꓣꓳ ꓠꓬ ꓬꓲ-ꓡꓲ-ꓬ ꓔꓯ ꓘꓴꓻ ꓔꓬ ꓡꓳ ꓐꓯˍ ꓡꓳ꓿ ꓬꓰ-ꓢꓴ ꓠꓬ ꓝꓮꓲ ꓔꓲ ꓧꓪꓹ ꓢꓯꓼ ꓓꓽ ꓟ ꓡꓰ ꓘꓴꓻ ꓢꓲ ꓬꓲ ꓦ ꓖꓶ ꓩꓴ ꓗꓷꓳ꓿ ꓖꓳ ꓕꓲ ꓙꓵꓹ ꓗꓪ ꓢꓲꓽ ꓫꓬ ꓦꓲ ꓠꓯꓸꓼ ꓗꓪ ꓟ ꓗꓳꓹ ꓛꓬ ꓓꓽ ꓟ ꓠꓬ ꓕꓯꓽ ꓢꓲ ꓗꓪ ꓐꓰ ꓬꓲ ꓟꓶꓽ ꓗꓪ ꓛꓲ ꓠꓬꓲꓽ ꓐꓶꓽ ꓧꓽ ꓡꓰꓳ꓿ ꓟꓵꓽˍ ꓟꓲ ꓓꓵ ꓡꓺꓳ꓿ ꓡꓳ ꓓꓰ ꓑꓸˍ ꓟꓲ ꓐꓶꓽ ꓡꓰꓳ꓿ ꓡꓱꓼ ꓜꓳˍ ꓟꓲ ꓒꓴ ꓡꓺꓳ꓿ ꓫꓵꓻ ꓗꓷˍ ꓟ ꓪꓴ-ꓢ ꓦ ꓡꓱ ꓢꓴ ꓐꓴ ꓮꓽ ꓟꓬꓹ ꓟꓲ ꓢꓯꓸ ꓬꓲꓼ ꓡꓺꓳ꓿ ꓡꓱꓼ ꓜꓳ ꓗꓪ ꓐꓰ ꓓꓳ ꓡ ꓢꓲ ꓬꓰ-ꓢꓴ ꓢꓯꓸ ꓬꓲꓼ ꓡ ꓗꓸ ꓠꓯꓸ ꓙꓱ-ꓣꓴ-ꓢ-ꓡꓱ ꓡꓳ ꓒꓱ ꓗꓪ ꓓꓵꓽ ꓙꓰ ꓢꓲ ꓠꓬꓲ ꓮꓽ ꓟꓬꓹ ꓣꓳ ꓔꓯ ꓟꓳꓸ ꓖꓶˍ ꓡꓳ꓿ ꓟꓯꓼ ꓕꓲ ꓦꓯꓹ ꓙꓵꓽ ꓒ ꓐꓰ ꓬꓲ ꓐꓰ ꓕꓲ ꓛꓳ ꓬꓰ-ꓢꓴ ꓔꓯ ꓡꓳꓸ ꓔꓬ ꓢꓴ ꓠꓬ ꓟꓵꓽ ꓓꓵˍ ꓟ ꓐꓰ ꓖꓳ ꓗꓪ ꓒꓬꓱꓼ ꓡ ꓔꓬ ꓟ ꓔꓯ ꓟꓳꓻˍ ꓠꓬ ꓮꓽ ꓘꓶꓹ ꓙꓳ ꓡꓰ ꓢꓲ ꓕꓱ ꓟ ꓠꓽ ꓚꓵ ꓚꓵ ꓪꓴ-ꓢ ꓮꓸ ꓐꓲ ꓥ ꓐꓷ ꓐꓯˍ ꓡꓳ꓿ ꓥ ꓡꓳ꓿ ꓕꓱ ꓗꓪ ꓠꓬꓲꓸ ꓟꓲ ꓬꓰ-ꓢꓴ ꓬꓲ ꓟꓶꓽ ꓗꓪ ꓛꓲ ꓡ ꓕꓯ ꓮꓽ ꓡ ꓠꓬꓲꓸ ꓟꓲ ꓟꓶꓼ ꓘꓶꓽ ꓠꓬ ꓛꓴꓽ ꓙꓳ ꓢꓴ ꓡꓯꓼ ꓒꓯꓹ ꓗꓪ ꓓꓵꓽ ꓬꓰ ꓓꓴ ꓬꓳ ꓐꓯ ꓕꓯ ꓬꓴ-ꓓ ꓠꓬ ꓖꓳ ꓗꓪ ꓟꓽ ꓔꓬ꓿ ꓬꓲ ꓠꓬ ꓬꓰ-ꓢꓴ ꓔꓯ ꓪꓴꓽ ꓙꓽ ꓠꓹ ꓟ ꓔꓲ ꓒ ꓐꓴ ꓔꓬ ꓗꓪ ꓙꓰ ꓗꓴ꓿ ꓖꓳ ꓕꓯ 11 ꓣꓳ ꓟ ꓔꓯ ꓐꓯ ꓖꓶˍ ꓕꓯ ꓬꓲ ꓪꓽ ꓠꓬ ꓦꓲ ꓘꓳ ꓑꓮꓲ ꓜꓽ ꓓꓴ ꓕꓱ ꓡꓱ ꓜꓽ ꓔꓬ ꓟ ꓗꓪ ꓜꓽ ꓜꓽ ꓐꓳ ꓡꓰ ꓗꓸ ꓠꓯꓸ ꓑꓸ ꓑꓸ ꓕꓲ ꓑꓬ ꓣꓳ ꓓꓳ ꓡ ꓢꓲ ꓕꓲ ꓣꓳ ꓔꓯ ꓕꓲ ꓘꓰꓸ ꓕꓲ ꓘꓰꓸ ꓐꓯ ꓕꓱ ꓡꓱ ꓖꓶ ꓢꓲ ꓠꓲ ꓦꓶꓹ ꓖꓶ ꓢꓲ ꓠꓲ ꓬꓲ ꓪꓽ ꓖꓶ ꓮ ꓮ ꓐꓯ ꓠꓲ ꓕꓲ ꓔꓲꓸ ꓔꓬ ꓥꓳ ꓟꓽ ꓙ ꓜꓲꓹ ꓫꓬ ꓠꓲ ꓕꓱ ꓟ ꓠꓬ ꓥꓪ ꓖꓳ ꓓꓱ ꓠꓴ ꓪꓽ ꓐꓱ ꓶ ꓫꓸ ꓙꓵ ꓠ ꓗꓷ ꓡꓰˍ ꓟ ꓕꓱ ꓟ ꓔꓯ ꓓꓵꓽ ꓙ ꓛꓲ ꓡ ꓠꓹ ꓟ ꓟꓽ ꓫꓸ ꓙꓵˍ ꓕꓯ ꓡꓰ ꓮ ꓟꓶ ꓔꓯ ꓐꓬꓱꓽ ꓕꓱ ꓟ ꓕꓱ ꓡꓱ ꓬꓰˍ ꓟ ꓟꓽ ꓥ ꓐꓰ ꓐꓯ ꓦ ꓪ꓿ ꓖꓳ ꓡꓱ ꓐꓯ ꓥ ꓟꓲ ꓪꓽ ꓡꓲ ꓚꓬꓹ ꓟꓽ ꓟꓶˍ ꓢꓰꓽ꓿ ꓖꓳ ꓟ ꓑ ꓕꓲ ꓗꓪ ꓠꓬ ꓬꓲ ꓪꓽ ꓠꓬ ꓛꓱꓼ ꓡꓱꓼ ꓢꓲꓽ ꓪꓴꓽ ꓬꓰ ꓮꓽ ꓘꓶꓸ ꓓꓳ꓿ ꓖꓳ ꓡꓱ ꓠꓬꓲ ꓛꓱꓼ ꓡꓱꓼ ꓢꓲꓽ ꓪꓴꓽ ꓠꓬꓲ ꓟ ꓠꓬ ꓫꓵꓽ ꓡꓰ ꓐꓰ ꓗꓹ ꓟ ꓑꓶꓸ ꓓꓴ꓿ ꓕꓱ ꓟ ꓠꓬ ꓥꓪ ꓫꓵꓽ ꓠꓴ ꓪꓽ ꓐꓱ ꓶ ꓧꓳꓸ ꓗꓷ ꓠꓹ ꓟ ꓥꓪ ꓫꓵꓽ ꓗꓪ ꓐꓰ ꓬꓰ ꓔ ꓟ ꓘꓶꓻ ꓫꓵꓽ ꓫꓵꓽ ꓥꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓰ ꓕꓱ ꓡꓱ ꓐꓯ ꓩꓴ ꓡ꓿ ꓖꓳ ꓡꓱ ꓐꓯ ꓢꓲ ꓠꓲ ꓖꓳ ꓡꓱ ꓖꓳ ꓟ ꓬꓲ ꓪꓽ ꓠꓬ ꓖꓳ ꓡꓱ ꓜꓽ ꓓꓳ ꓗꓷ ꓗꓸ ꓠꓯꓸ ꓬꓲ ꓪꓽ ꓟꓴꓽ ꓖꓪꓽ ꓟꓲ ꓕꓲ ꓚꓱꓹ ꓖꓪ ꓕꓱ ꓡꓱ ꓬꓰ ꓢꓲ ꓠꓲ ꓥ꓿ ꓪꓴꓸ ꓟ ꓗꓪ ꓐꓰ ꓗꓳ ꓑꓳꓸ ꓠꓽ ꓠꓲ ꓖꓶ ꓢꓲ ꓟ ꓠꓲ ꓐꓱ ꓔꓯ ꓛꓬ ꓖꓰ ꓡꓰ ꓓꓴ ꓟ ꓥ ꓪ꓿ ꓢꓲ ꓒꓽ ꓬꓰ-ꓢꓴ ꓬꓲ ꓮ ꓡꓲ ꓛꓲ ꓕꓯ ꓔꓶꓸ ꓗꓷ ꓠꓹ ꓟ ꓗꓪ ꓪꓴꓸ ꓔꓴ ꓖꓬ ꓕꓯ ꓮ ꓡꓲ ꓫꓸ ꓙꓵ ꓗꓷ ꓟ ꓐꓰ ꓮ ꓡꓲ ꓪꓴꓽ ꓧꓶ ꓗꓷ ꓟ ꓐꓰ ꓛꓳꓽ ꓪꓴꓸ ꓛꓳꓽ ꓶꓼ ꓝꓲ ꓢꓲ ꓬꓰ-ꓢꓴ ꓔꓯ ꓠꓴ ꓠꓬ ꓪ ꓔꓲ ꓥꓳ ꓫꓬ ꓠꓲ ꓪ ꓔꓲ ꓙꓵꓽ ꓪꓴꓸ ꓛꓳꓽ ꓟ ꓠꓲꓹ ꓟꓽ ꓗꓲꓼ ꓥꓳꓽ ꓟ ꓥ ꓠꓬ ꓬꓲꓻ ꓑ ꓒꓴꓽ ꓓ ꓮꓸ ꓙꓬ ꓗꓪ ꓘꓶꓽ ꓗꓪ ꓣꓳꓽˍ ꓟ ꓐ ꓒꓴꓽ ꓓ ꓟ ꓕꓱ ꓟ ꓠꓬ ꓪ ꓔꓲ ꓙꓵꓽ ꓓ ꓟ ꓥꓳ꓿ ꓐꓯ ꓢꓲ ꓠꓲ ꓬꓲ ꓔꓯ ꓫꓸ ꓝꓲ ꓠꓲꓹ ꓟ ꓗꓲꓸ ꓢꓲ ꓠꓲ ꓪꓴꓸ ꓓꓵ ꓕꓵꓼ ꓟ ꓖꓶ ꓤ ꓖꓶ ꓪꓴꓸ ꓡꓰ ꓟꓸ ꓝꓴꓸ ꓠꓬꓹ ꓥ꓿ ꓬꓰ-ꓢꓴ ꓠꓬ ꓬꓲ ꓠꓲ ꓚꓰꓽ ꓦ ꓓꓴ ꓟ ꓬꓲ ꓠꓽ ꓠꓴ ꓔꓯ ꓮꓽ ꓘꓶꓸ ꓠꓲꓹ ꓠꓵ ꓢꓲ ꓠꓴ ꓐꓱ ꓶ ꓫꓵꓻ ꓙ ꓔꓬ ꓥ ꓟꓲ ꓠꓴ ꓠꓽ ꓡꓯꓼ ꓟꓰꓹ ꓢꓲ ꓑ ꓡ ꓢꓲ ꓠꓲ ꓠꓲꓹ ꓟ ꓗꓲ ꓥꓳ꓾ ꓟꓶꓽ ꓶꓻ ꓔꓲꓸ ꓧꓳꓽ ꓥꓳ꓿ ꓦꓲ ꓞꓳ ꓛꓲ ꓞꓳ ꓖꓳ ꓢꓴ ꓢꓯꓼ ꓟꓬ ꓔꓯ ꓠꓽ ꓬꓲ ꓚꓬꓴ꓾ ꓬꓲ ꓢꓯꓼ ꓟꓬ ꓔꓯ ꓠꓽ ꓬꓲ ꓚꓬꓴ ꓟꓽ ꓐ ꓡ ꓐꓯ ꓠꓲ ꓕꓲ ꓠꓬꓲ ꓗꓪ ꓛꓲ ꓟꓽ ꓒꓵꓽ ꓟꓽ ꓚ ꓬꓰˍ ꓟ ꓣꓳꓽ ꓠꓲꓹ ꓔꓲ ꓚꓰꓼ ꓦ ꓡꓰ ꓠꓽ ꓘꓴꓽ ꓗꓪ ꓚꓳ ꓢꓯꓼ ꓦ ꓢꓲ ꓔꓲ ꓢꓯꓸ ꓡ ꓝꓲ ꓦ ꓡꓰ ꓖꓳ ꓡꓱ ꓥ ꓟꓲ ꓕꓱ ꓡꓱ ꓚꓰꓼ ꓢꓴ ꓟ ꓔꓯ ꓪꓴꓸ ꓔꓲꓸ ꓑ ꓕꓲ ꓠꓬ ꓛꓲ ꓗꓷ ꓡꓰˍ ꓟ ꓠꓽ ꓠꓴ ꓪꓽ ꓕꓲ ꓜꓳ ꓖꓳ ꓟ ꓝꓴꓲ ꓟ ꓠꓽ ꓠꓬ ꓪꓴꓽˍ ꓥ ꓢꓶ ꓐꓯ ꓠꓴ ꓟ ꓶ ꓣꓳ ꓓꓵꓽ ꓙ ꓠꓬꓲ ꓠ ꓔ ꓚꓰꓼ ꓢꓴ ꓢꓯꓼ ꓟꓬ ꓢꓲ ꓒꓽ ꓔꓯ ꓕꓱ ꓡꓱ ꓠꓲꓹ ꓟ ꓗꓲꓼ ꓒꓵꓽ ꓟ ꓠꓬꓲꓸ ꓟꓲ ꓢꓲ ꓒꓽ ꓘꓶꓽ ꓫꓵꓽ ꓕꓱ ꓟ ꓥ ꓟꓲ ꓡꓲ ꓔꓳ ꓫꓵꓽ ꓥ꓿ ꓟꓽ ꓒꓵꓽ ꓒꓵꓽ ꓟꓽ ꓮꓽ ꓚꓵꓹ ꓐꓲ ꓟꓽ ꓓꓵꓽ ꓙꓽ ꓙꓽ ꓦ ꓦ ꓤ ꓕꓱ ꓡꓱ ꓤ ꓥꓳ ꓐꓯ ꓠꓽ ꓠꓲ ꓢꓲ ꓒꓽ ꓬꓲ ꓫꓵꓽ ꓔꓯ ꓧꓳꓸ ꓗꓷ ꓝꓲ ꓢ ꓐꓰ ꓬꓲ ꓧꓪꓽ ꓔꓯ ꓛꓬ ꓢꓴ ꓛꓬ ꓒꓵꓽ ꓟ ꓪꓴꓸ ꓪꓴꓻ ꓔꓲ ꓟꓯꓻ ꓠ ꓔ ꓥ ꓙꓳ꓿ ꓮꓽ ꓠꓱ ꓕꓯ ꓬꓰ-ꓢꓴ ꓔꓯ ꓘꓶꓻ ꓙꓽ ꓢꓴ ꓝꓴꓲ ꓟ ꓡꓲ ꓪꓴꓻ ꓟꓯꓻ ꓚꓪ ꓠꓬ ꓕꓱ ꓗꓪ ꓥ ꓟꓲ ꓘꓶꓽ ꓫꓵꓽ ꓕꓱ ꓟ ꓔꓯ ꓟꓽ ꓒꓵꓽ ꓒꓵꓽ ꓜꓽ ꓢꓴ ꓬꓲ ꓜꓲ ꓐꓰ ꓟꓽ ꓚꓬꓹ ꓠꓬꓲ ꓠꓬꓲ ꓜꓽ ꓢꓴ ꓠꓽ ꓪꓴꓸ ꓡꓲ ꓕꓲ ꓙꓶꓻ ꓟ ꓟꓯꓻ ꓥ ꓐꓰ ꓘꓳ ꓡꓱ ꓕꓴ ꓕꓳ ꓶ ꓞꓲ ꓕꓲ ꓕꓱ ꓗꓪ ꓪꓴꓸ ꓡꓰ ꓐꓳ ꓔ꓿ ꓖꓳ ꓡꓱ ꓥ ꓟ ꓑꓶꓸ ꓓꓴ ꓣꓳ ꓬꓰ-ꓢꓴ ꓣꓳ ꓔꓯ ꓠꓲꓹ ꓠꓵ ꓢꓴ ꓣꓳ ꓔꓯ ꓚꓰꓼ ꓡꓰ ꓬꓲ ꓠꓲ ꓚꓰꓼ ꓣꓳ ꓐꓱ ꓶ ꓫꓵꓻ ꓡꓰ ꓬꓲ ꓠꓲ ꓫꓵꓻ ꓙ ꓡ ꓕꓱ ꓡꓱ ꓟꓸ ꓟꓽ ꓠ ꓢꓴ ꓪꓴꓸ ꓟꓽ ꓠ ꓟ ꓞꓳ ꓤ ꓮꓸ ꓓꓯꓽ ꓔꓯ ꓟꓶꓽ ꓫꓸ ꓟꓶ ꓖꓰ ꓡꓰ ꓚꓰꓼ ꓦ ꓠꓱ ꓖꓴꓽ ꓗꓪ ꓐꓰ ꓤ ꓟꓶ ꓤ ꓚꓰꓼ ꓦ ꓖꓶ ꓫꓸ ꓟꓴ ꓕꓲ ꓘꓶꓽ ꓖꓶ ꓐꓯ ꓟꓽ ꓗꓴꓸ꓿ ꓡꓯꓽ ꓧꓪꓸ ꓠꓲꓽ ꓥꓳꓽ ꓢꓲ ꓥꓳꓽ ꓟ ꓔꓯ ꓢꓲ ꓠ ꓠꓹ ꓖꓰ ꓢꓲ ꓠꓲ ꓫꓵꓻ ꓟ ꓞꓳꓹ ꓚꓬ ꓟ ꓠꓬ ꓠꓴ ꓔꓯ ꓠꓬ ꓠꓱꓸ ꓦꓱꓽ ꓗꓪ ꓐꓰ ꓚꓰꓼ ꓔ ꓠꓬ ꓠꓱꓸ ꓦꓱꓽ ꓗꓪ ꓚꓱꓹ ꓬꓲꓼ ꓠ ꓗꓹ ꓡꓳ ꓐꓯ ꓡ ꓗꓪ ꓛꓲ ꓕꓲ ꓠꓬ ꓛꓲ ꓗꓷ ꓕꓽ ꓣꓳꓽ ꓠꓬ ꓐꓯ ꓓꓰꓹ ꓡꓰ ꓟꓶꓽ ꓩꓴ ꓠ ꓔꓳꓸ ꓫꓵꓽ ꓥꓳ꓿ ꓪꓴꓸ ꓖꓶ ꓪꓴ-ꓢ ꓠꓵꓻ ꓠꓲꓹ ꓠꓽ ꓬꓲ ꓔꓯ ꓟ ꓢ ꓟꓲ ꓙꓳˍ ꓥ꓿ ꓐꓹ ꓐ ꓮ ꓐꓲ ꓢꓲꓽ ꓫꓬ ꓟ ꓕꓱ ꓡꓱ ꓢ ꓟꓲ ꓙꓳˍ ꓢ ꓬꓲ ꓪꓽ ꓖꓪ ꓙꓱ ꓡꓯꓽ ꓘꓳ ꓢꓲ ꓟꓲ ꓠꓯ ꓞꓳ ꓤ ꓐꓱ ꓶ ꓮꓽ ꓟ ꓠꓲ ꓟꓲꓽ ꓟ ꓬꓰˍ ꓐꓯ꓾ ꓮꓽ ꓟ ꓠꓲ ꓢꓯꓼ ꓟꓬ ꓑ ꓐꓯ ꓐꓯ ꓕꓽ ꓬꓰ-ꓢꓴ ꓠꓲ ꓥꓪ ꓑ ꓙꓽ ꓥꓳ ꓐꓯ ꓕꓯ ꓬꓰ-ꓢꓴ ꓕꓱ ꓕꓲ ꓣꓳ ꓟ ꓠꓬ ꓟꓲ ꓠꓯ ꓟ-ꓡꓲ ꓗꓳ ꓓꓱ ꓗꓪ ꓧꓪꓽ ꓗꓳ ꓓꓱ ꓒꓬꓱꓼ ꓡ ꓢꓲ ꓠꓽ ꓗꓴ ꓫꓵꓽ ꓗꓴ ꓟꓴꓽ ꓗꓪ ꓟ ꓗꓳ ꓓꓱ ꓒꓬꓱꓼ ꓡ ꓟ ꓑꓶꓸ ꓓꓴ ꓣꓳ ꓐꓱ ꓫꓸ ꓙꓵ ꓠꓹ ꓓꓴ ꓟ ꓥꓳ꓿ ꓪꓴ-ꓢ ꓟ ꓗꓳ ꓓꓱꓽ ꓓꓰꓽ ꓙꓳˍ ꓐꓯ ꓬꓲ ꓮꓽ ꓫꓵ ꓟꓲ ꓫꓵ ꓟꓽ ꓠ꓾ ꓮ ꓡꓲ ꓬꓰ ꓟꓽ ꓠ꓾ ꓫꓸ ꓖꓶ ꓫꓸ ꓙꓵ ꓟꓽ ꓠ꓿ ꓖꓳ ꓡꓱ ꓥ ꓟꓲ ꓟ-ꓡꓲ ꓗꓳ ꓓꓱꓽ ꓟ-ꓡꓲ ꓧꓪꓽ ꓠꓯꓼ ꓟ ꓣꓳ ꓕꓱ ꓡꓰ ꓖꓪꓽ ꓡ ꓟ ꓑꓶꓸ ꓓꓴ ꓫꓵꓻ ꓗꓴꓸ ꓟꓴꓽ ꓗꓴꓸ ꓢꓯꓼ ꓐꓽ ꓗꓴˍ ꓟ ꓠꓬ ꓟ-ꓡꓲ ꓗꓳ ꓓꓱꓽ ꓑꓶꓸ ꓓꓴ ꓥ ꓡꓳ꓿ ꓖꓳ ꓡꓱ ꓠꓬꓲ ꓣꓳ ꓐꓱ ꓶ ꓫꓵꓻ ꓙ ꓗꓷ ꓕꓯ ꓝꓮꓲ ꓕꓲ ꓧꓪ ꓢꓯꓸ ꓬꓲꓼ ꓡ ꓗꓸ ꓠꓯꓸ ꓠꓽ ꓬꓲ ꓟ-ꓡꓲ ꓗꓳ ꓓꓱꓽ ꓟꓽ ꓙꓳ ꓪꓰ ꓪ꓿ ꓬꓲ ꓠꓬ ꓪꓴ-ꓢ ꓬꓲ ꓗꓳ ꓓꓱꓽ ꓒꓬꓱꓼ ꓡ ꓢꓲ ꓮ ꓦꓲ ꓗꓪ ꓥ ꓟꓲ ꓮ ꓡꓯꓸ ꓫꓵꓽ ꓡꓰ ꓗ ꓔ ꓟꓽ ꓐ ꓡ꓿ ꓬꓲ ꓖꓳ ꓡꓱ ꓓꓵꓽ ꓡ ꓓꓴ ꓟ ꓣꓳ ꓢꓷꓸ ꓓꓴ ꓟ ꓥꓳ꓿ ꓖꓳ ꓡꓱ ꓠꓬꓲ ꓣꓳ ꓔꓯ ꓠꓲꓹ ꓠꓵ ꓢꓴ ꓣꓳ ꓚꓱꓹ ꓢꓲ ꓒꓽ꓾ ꓣꓳ ꓚꓱꓹ ꓢꓲ ꓒꓽ ꓐꓯ ꓓꓰ ꓖꓼ ꓖꓶ ꓟꓽ ꓥ꓿ ꓣꓳ ꓟꓯꓸ ꓡꓰ ꓒ ꓬꓲ ꓮ ꓡꓲ ꓗꓪ ꓔꓬ ꓠꓬ ꓣꓳ ꓔꓯ ꓟꓲ ꓖꓳ ꓗꓪ ꓔꓬ ꓝꓲˍ ꓟ ꓣꓳ ꓔꓯ ꓠꓲꓹ ꓠꓵ ꓢꓴ ꓬꓲ ꓙꓵꓽ ꓠꓬꓲꓸ ꓕꓲ ꓗꓪ ꓬꓲ ꓐꓲ ꓕꓲ ꓪꓽ ꓠꓬꓲ ꓔ ꓝꓲˍ ꓟ ꓕꓲ ꓠꓬꓲ ꓛꓲ ꓟꓲꓽ ꓓꓽ ꓟ ꓙꓽ ꓖꓶ ꓢꓴ ꓬꓲ ꓔꓯ ꓠꓬ ꓫꓸ ꓟꓴ ꓠꓲꓹ ꓗꓪ ꓐꓰ ꓘꓶꓽ ꓫꓵꓽ ꓕꓱ ꓟ ꓣꓳ ꓤ ꓔꓯ ꓫꓸ ꓟꓴ ꓟꓽ ꓫꓸ ꓟꓴ ꓠꓲꓹ ꓑꓶꓸ ꓓꓴ ꓬꓲ ꓔꓯ ꓠꓲꓹ ꓠꓵˍ ꓟ ꓠꓲꓹ ꓟ ꓗꓪ ꓐꓰ ꓬꓲ ꓖꓳ ꓡꓱ ꓣꓳ ꓤ ꓪ ꓡꓰ ꓠꓹ ꓟ ꓪꓴꓸ ꓡꓰ ꓮ ꓡꓲ ꓕꓲ ꓣꓳ ꓥ ꓟꓲ ꓧꓪꓸ ꓛꓲ ꓪꓴ-ꓢ ꓟꓽ ꓠꓲꓹ ꓒꓴˍ ꓡꓳ ꓫꓵ ꓡꓯꓼ ꓫꓵ ꓓꓵꓽ ꓙ ꓛꓲ ꓡ ꓡꓯꓼ ꓫꓵ ꓬꓲ ꓡꓯꓼ ꓫꓵ ꓠꓲꓹ ꓟ ꓡꓶꓸ ꓢꓲ ꓡꓯꓼ ꓫꓵ ꓟꓲꓽ ꓙꓬ ꓙꓰ ꓦꓬꓼ ꓠꓬꓲ ꓠꓬ ꓣꓳ ꓔꓯ ꓟꓽ ꓦꓴ ꓠꓬꓹ ꓔꓬ ꓦꓬꓼ ꓠꓬꓲ ꓕꓲ ꓧꓶ ꓫꓵ ꓕꓲ ꓧꓶ ꓮ ꓡꓲ ꓔ ꓟ ꓑꓶꓸ ꓓꓴ ꓮ ꓡꓲ ꓕꓲ ꓣꓳ ꓥ ꓟꓲ ꓓꓻ ꓓꓻ ꓧꓪꓸ ꓧꓪ ꓓꓻ ꓓꓻ ꓢꓴ ꓟꓸ ꓒ ꓠꓲ ꓐꓯ ꓪ ꓡꓰ ꓠꓬꓲ ꓟꓳꓻ ꓓꓴ ꓙꓳˍ ꓕꓯ ꓪꓴ-ꓢ ꓠꓲꓹ ꓡꓶꓽ ꓟ ꓠꓯꓸꓼ ꓗꓪ ꓢꓯꓸ ꓔꓬ ꓓꓴ ꓬꓲ ꓡꓯ ꓥ ꓪꓴꓸ ꓡꓰ ꓓꓵꓽ ꓙꓽ ꓬꓲ ꓪ꓿ ꓩꓴ ꓟ ꓕꓱ ꓡꓱ ꓔꓯꓹ ꓤ ꓢꓲ ꓠꓲ ꓪꓴꓸ ꓟꓶ ꓚꓳ ꓡ ꓤ ꓩꓴ ꓟ ꓘꓴ ꓓꓴ ꓥꓳ ꓐꓰ ꓓꓵꓽ ꓙꓽꓳ꓿ ꓮꓽ ꓠꓽ ꓩꓴ ꓘꓴ ꓓꓴ ꓮꓽ ꓟꓬꓹ ꓕꓽ ꓘꓴˍ ꓟ ꓶꓽ ꓶ ꓗ ꓡ ꓕꓽ ꓕꓲ ꓗꓪ ꓟꓽ ꓟꓳꓽ ꓥꓳ ꓬꓲ ꓪꓽ ꓕꓲ ꓕꓲ ꓚꓳ ꓓꓳˍ ꓡ ꓕꓽ ꓠꓴ ꓟ ꓚꓳ ꓠꓲꓹ ꓫꓵˍ ꓐꓰ ꓚꓳ ꓠꓲꓹ ꓟꓽ ꓫꓵ ꓡꓯ ꓟꓽ ꓥ꓿ ꓮ ꓡꓲ ꓟ ꓔꓯ ꓖꓶ ꓠꓻ ꓠꓲꓹ ꓟꓽ ꓫꓵ ꓡꓯ ꓗꓷ꓿ ꓖꓳ ꓡꓱ ꓥ ꓟꓲ ꓕꓲ ꓕꓶꓻ ꓪꓴꓸ ꓡꓰ ꓮꓸ ꓫꓵ ꓮꓸ ꓫꓵ ꓐꓯ ꓖꓶ ꓠꓲ ꓕꓲ ꓡꓰ ꓔꓳꓹ ꓜꓳꓽ ꓠꓴ ꓫꓵꓽ ꓞꓳ ꓤ ꓐꓷ ꓡꓯ ꓣꓳ ꓟꓲ ꓠꓯ ꓞꓳ ꓤ ꓠꓽ ꓧꓪꓽ ꓗꓴ ꓓꓵ ꓙꓳˍ ꓢꓴ ꓥ ꓟ ꓑꓶꓸ ꓓꓴ ꓖꓳ ꓡꓱ ꓥ ꓟ ꓑꓶꓸ ꓓꓴ ꓟꓸ ꓟꓲ ꓮꓽ ꓟꓲ ꓮꓽ ꓢꓳꓸ ꓑ ꓬꓲ ꓟꓶꓽ ꓕꓲ ꓝꓲꓸ ꓗꓪ ꓟꓸ ꓒ ꓠꓲ ꓵˍ ꓟ ꓥ꓿ ꓟꓽ ꓟꓲ ꓬꓰ ꓕꓯ ꓡꓰ ꓐꓯ ꓓꓴ ꓟ ꓠꓽ ꓠꓽ ꓪꓴꓸ ꓡꓰ ꓪꓴ-ꓢ ꓠꓲꓹ ꓡꓶꓽ ꓠꓯꓸꓼ ꓗꓪ ꓢꓯꓸ ꓔꓬ ꓖꓳ ꓕꓯ ꓠꓬ ꓮ ꓕꓽ ꓟꓲ ꓡꓰ ꓟꓲ ꓡꓰ ꓠꓲꓹ ꓗꓪ ꓫꓵ ꓓꓴ ꓥ꓿ ꓣꓳ ꓖꓶ ꓫꓵꓽ ꓖꓶ ꓟꓽ ꓥ ꓥ ꓦ ꓦ ꓤ ꓔꓬ ꓢꓲ ꓠꓽ ꓪꓴ-ꓢ ꓖꓶ ꓠꓲ ꓣꓳ ꓔꓯ ꓠꓽ ꓥ ꓠꓽ ꓟꓽ ꓐꓯ ꓡ꓿ ꓪꓴꓸ ꓠꓬꓲ ꓮ ꓡꓲ ꓕꓲ ꓣꓳ ꓥ ꓟꓲ ꓢꓯꓸ ꓔꓬ ꓕ ꓑꓳꓸ ꓧꓪꓸ ꓛꓲ ꓛꓲ ꓔꓲ ꓢꓲꓽ ꓢꓲ ꓠꓽ ꓪꓴꓸ ꓡꓰ ꓢꓯꓸ ꓔꓬ ꓢꓲ ꓠꓲ ꓪꓴ-ꓢ ꓠꓯꓸꓼ ꓗꓪ ꓢꓯꓸ ꓔꓬ ꓡꓯ ꓟꓲ ꓙ ꓢꓴ ꓐꓴ ꓡꓰ ꓡꓯꓼ ꓫꓵ ꓡ ꓢꓲ ꓣꓱꓽ ꓙ ꓓꓴ ꓬꓰ ꓡꓯ ꓥ꓿ ꓪꓴꓸ ꓡꓰ ꓠꓲ ꓤ ꓠꓱ ꓐꓴ ꓞꓳ ꓡꓯꓸ ꓪꓽ ꓡꓯꓸ ꓐꓴ ꓔꓯ ꓥ ꓟꓲ ꓮꓸ ꓔꓯ ꓔꓯ ꓥꓳꓽ ꓬꓯꓼ ꓟ ꓗꓪ ꓟꓲ ꓡꓯꓼ ꓫꓵ ꓫꓬꓹ ꓔꓱꓹ ꓫꓬꓹ ꓡꓶꓸ ꓖꓶ ꓕꓲ ꓗꓪ ꓟꓸ ꓟꓲ ꓡꓶꓸ ꓑ ꓵ ꓡ ꓕꓽ ꓥ ꓟꓲ ꓬꓲ ꓠꓴ ꓢꓳꓸ ꓗꓪ ꓟꓽ ꓜꓳꓽ ꓪꓴꓸ ꓡꓰ ꓡꓰ ꓟꓯ ꓬꓲ ꓔꓯ ꓜꓲ ꓥꓳꓽ ꓟ ꓕꓲ ꓘꓶꓸ ꓕꓽ ꓕꓱ ꓮꓸ ꓔꓳꓸ ꓟ ꓔꓯ ꓮꓸ ꓔꓯ ꓤ ꓙꓰ ꓡ ꓓꓴ ꓬꓰ ꓟ ꓮꓸ ꓙꓰ ꓟ ꓕꓲ ꓩꓴ ꓪ ꓡꓰ ꓕꓵꓼ ꓫꓵꓻ ꓡ ꓠꓲ ꓮ ꓡꓲ ꓠꓲ ꓡꓯꓼ ꓫꓵ ꓟꓽ ꓜꓳꓽ ꓬꓰ ꓐꓯ ꓡꓰ ꓠꓲ ꓜꓽ ꓥ ꓜꓽ ꓥ ꓐꓯ ꓠꓴ ꓟ ꓕꓱ ꓡꓰ ꓮꓸ ꓜꓽ ꓜꓳꓽ ꓡ ꓥ ꓐꓯ ꓠꓴ ꓕꓱ ꓡꓰ ꓣꓳ ꓪꓴ-ꓢ ꓤ ꓠꓱ ꓠꓽ ꓕꓱ ꓡꓱ ꓗ ꓑꓳꓸ ꓛꓲ ꓓꓯ ꓧꓳ ꓥꓳ ꓟ ꓔꓲ ꓥ ꓪ ꓞꓳ ꓡꓯꓸ ꓪꓽ ꓡꓯꓸ ꓐꓴ ꓖꓶ ꓠꓲ ꓮ ꓡꓲ ꓕꓲ ꓣꓳ ꓔꓯ ꓮꓸ ꓫꓵ ꓟꓲꓽ ꓑꓵꓸ ꓡ ꓥ ꓟꓲ ꓠꓲꓹ ꓡꓱꓼ ꓡꓱ ꓕꓱ ꓡꓱ ꓩꓴ ꓟ ꓑꓶꓸ ꓓꓴ ꓮꓽ ꓘꓶꓸ ꓠꓲꓹ ꓗꓪ ꓫꓸ ꓥ ꓪꓴ-ꓢ ꓟꓲ ꓓꓳꓽ ꓥꓳ꓿ ꓪꓽ ꓘꓴ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓥꓪ ꓠꓴ ꓟꓲ ꓠꓯ ꓞꓳ ꓤ ꓠꓽ ꓞꓳ ꓟꓯꓹ ꓞꓳ ꓪꓴꓸ ꓡꓰ ꓐꓰ ꓠꓴ ꓚꓱꓹ ꓗꓪ ꓟꓽ ꓫꓱꓽ ꓟ ꓠꓴ ꓔꓯ ꓒꓳꓹ ꓔꓳꓹ ꓟ ꓕꓱ ꓡꓱ ꓫꓵꓽ ꓒꓬꓱꓼ ꓡꓺꓳ꓿ ꓠꓴ ꓡꓰ ꓥꓪ ꓠꓴ ꓔꓯ ꓢꓯꓸ ꓔꓬ ꓝꓸ ꓥ ꓟꓲ ꓠꓴ ꓔꓯ ꓫꓸ ꓟꓴ ꓕꓲ ꓘꓶꓽ ꓡꓰ ꓐꓯ ꓟꓽ ꓘꓴ꓿ ꓖꓳ ꓡꓱ ꓥ ꓟꓲ ꓠꓴ ꓪꓴꓽ ꓟꓶꓽ ꓗꓪ ꓟ ꓤ ꓔꓲ ꓬꓰ-ꓢꓴ ꓙꓲ-ꓢꓴ ꓠꓬ ꓥꓪ ꓠꓴ ꓐꓱ ꓶ ꓡꓯꓼ ꓐꓳ ꓔꓶꓸ ꓓꓴ ꓗꓪ ꓖꓳ ꓡ ꓖꓳ ꓕꓽ ꓪꓽ ꓚꓲ ꓕꓯꓽ ꓢꓲ ꓗꓪ ꓡ ꓢꓲ ꓠꓲ ꓥꓪ ꓠꓴ ꓐꓱ ꓶ ꓫꓸ ꓙꓵ ꓢꓲꓽ ꓢꓯꓼ ꓟꓬ ꓞꓷꓹ ꓕꓱ ꓡꓱ ꓥ ꓟ ꓑꓶꓸ ꓓꓴ ꓥꓪ ꓠꓴ ꓠꓬ ꓠꓴ ꓔꓯ ꓮꓽ ꓐꓽ ꓐꓹ ꓐ ꓘꓴ ꓐ ꓡ ꓟ ꓠꓬ ꓕꓳ ꓟ ꓑꓶꓸ ꓓꓴ ꓥ꓿ ꓠꓬꓲꓸ ꓟꓲ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓐꓰ ꓡꓴ ꓗꓶꓸ ꓕꓱ ꓟ ꓠꓴ ꓟꓽ ꓫꓵ ꓧꓶꓸ ꓕꓯ ꓕꓲ ꓟꓶꓽ ꓘꓶꓽ ꓗꓪ ꓠꓴ ꓛꓳꓽ ꓒꓯꓹ ꓐꓴ ꓔꓯ ꓑꓸ ꓑꓸ ꓟ ꓘꓰꓸ ꓢꓲ ꓠꓲ ꓕꓱ ꓟ ꓠꓬ ꓥꓪ ꓖꓳ ꓓꓱ ꓠꓴ ꓪꓽ ꓐꓱ ꓶ ꓫꓸ ꓙꓵ ꓗꓷ ꓟ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯ꓿ ꓡꓴ ꓗꓶꓸ ꓕꓲ ꓑꓯꓽ ꓣꓴ ꓓꓳ ꓡ꓿ ꓡꓴ ꓗꓶꓸ ꓕꓱ ꓟ ꓠꓬ ꓥꓪ ꓫꓵꓽ ꓔꓯ ꓔꓯꓺ ꓔ ꓥ꓿ ꓥꓪ ꓫꓵꓽ ꓧꓳꓹ ꓖꓶ ꓢꓲ ꓢꓯꓼ ꓟꓬ ꓞꓷꓹ ꓗꓷꓳ꓾ ꓡꓱꓼ ꓜꓴ ꓗꓪ ꓔꓵꓸ ꓗꓷꓳ꓾ ꓕꓱ ꓟ ꓠꓬ ꓠꓴ ꓪꓽ ꓐꓱ ꓶ ꓥꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓟ ꓡꓰ ꓐꓰ ꓕꓲ ꓡꓰ ꓠꓬꓲꓸ ꓟꓲ ꓐꓳ ꓠꓲꓹ ꓗꓪ ꓔꓬ ꓟ ꓠꓴ ꓤ ꓠꓴ ꓠꓲꓹ ꓐꓴ ꓥ ꓟꓲ ꓠꓴ ꓔꓯ ꓠꓲꓹ ꓠꓴ ꓟ ꓠꓲꓹ ꓟ ꓗꓪ ꓐꓰ ꓫꓸ ꓟꓴ ꓟ ꓠꓲꓹ ꓟ ꓗꓪ ꓐꓰ ꓟꓲꓽ ꓙ ꓢꓴ ꓡꓰ ꓑꓶ ꓖꓶ ꓡ ꓕꓯ ꓠꓴ ꓡꓯꓼ ꓒꓯꓹ ꓡꓰ ꓑꓶ ꓖꓶˍ ꓟ ꓡꓰ ꓐꓰ ꓥꓪ ꓠꓴ ꓔꓯ ꓶꓼ ꓥꓳ ꓙꓱꓽ ꓖꓶ ꓡꓯ꓿ ꓐꓹ ꓐꓳ ꓠꓴ ꓔꓯ ꓫꓸ ꓟꓴ ꓣꓴ ꓤ ꓣꓴ ꓓꓴ ꓢꓴ ꓮ ꓡꓲ ꓕꓲ ꓣꓳ ꓥ ꓟꓲ ꓫꓸ ꓟꓴ ꓠꓲꓹ ꓑꓶꓸ ꓓꓴ ꓠꓴ ꓔꓯ ꓠꓲꓹ ꓠꓴ ꓟ ꓑꓶꓸ ꓓꓴ ꓣꓴ ꓤ ꓢꓴ ꓒꓬꓱꓼ ꓡ ꓝꓲ ꓦ ꓦ ꓐꓰ ꓗꓽ ꓢꓴ ꓕꓲ ꓣꓳˍ ꓟꓲ ꓕꓽ ꓗꓷ ꓡꓰ ꓝꓲ꓿ ꓣꓴ ꓤ ꓣꓴ ꓓꓴ ꓗꓷ ꓢꓴ ꓮ ꓡꓲ ꓕꓲ ꓣꓳ ꓥ ꓟꓲ ꓥꓪ ꓚꓲ ꓛꓬ ꓥꓪ ꓶꓼ ꓟꓽ ꓥ꓾ ꓢꓲ ꓒꓽ ꓶꓼ ꓥꓳ꓾ ꓢꓲ ꓒꓽ ꓬꓲ ꓫꓵꓽ ꓗꓪ ꓐꓰ ꓬꓲ ꓢꓯꓼ ꓟꓬ ꓗꓪ ꓐꓰ ꓥꓪ ꓠꓴꓽ ꓔꓯ ꓪꓴꓻ ꓔ ꓥ꓿ ꓖꓳ ꓡꓱ ꓥ ꓟ ꓑꓶꓸ ꓓꓴ ꓮ ꓟꓶ ꓠꓽ ꓬꓰ-ꓢꓴ ꓔꓯ ꓟ ꓥꓳ꓾ ꓬꓰ-ꓢꓴ ꓶꓼ ꓥꓳ ꓐꓰ ꓚꓵꓹ ꓔ ꓢꓲ ꓠꓲ ꓐꓹ ꓐꓽꓳ ꓠꓴ ꓟꓽ ꓠꓲꓹ ꓒꓴˍ ꓟ ꓚꓱꓹ ꓗꓪ ꓥꓪ ꓠꓴꓽ ꓬꓲ ꓜꓲ ꓐꓰ ꓙ ꓟꓳ ꓐ ꓡ ꓢꓲ ꓕꓱ ꓕꓲ ꓑꓹ ꓗꓪ ꓥꓪ ꓠꓴꓽ ꓛꓬꓻ ꓗꓴ ꓥꓳꓽ ꓗꓴ ꓟ ꓟꓽ ꓓꓵꓽ ꓙ ꓛꓲ ꓫꓬ ꓟꓲ ꓮꓽ ꓙꓵ ꓔꓯˍ ꓟꓲ ꓡꓯꓼ ꓫꓵ ꓟꓲ ꓓꓳ ꓡꓯ꓿ ꓥꓪ ꓠꓴꓽ ꓝꓴꓲ ꓮꓽ ꓙꓵ ꓔꓯˍ ꓟꓲ ꓐꓹ ꓐꓳ ꓠꓴ ꓠꓲꓹ ꓖꓼ ꓖꓶ ꓡꓯ꓿ ꓖꓳ ꓡꓱ ꓢꓲ ꓢꓲ ꓒꓽ ꓘꓶꓻ ꓫꓵꓽ ꓑꓶ ꓖꓶ ꓤ ꓡꓯꓽ ꓘꓳ ꓠꓹ ꓟ ꓔꓬ ꓟ ꓮꓽ ꓙꓵ ꓠꓬ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿